ꓡꓲ ꓠꓬ ꓟ ꓖꓲ ꓤ ꓠꓬꓲ ꓤ ꓐꓴ ꓮꓽ ꓙꓵ ꓢꓴ ꓧꓪ ꓧꓪ ꓕꓲ ꓕꓲ ꓠꓽ ꓟ ꓠꓬ ꓠꓬꓲ ꓞꓲ ꓕꓲ ꓠꓽ ꓟ ꓘꓴ ꓠꓯꓸꓼ ꓗꓪ ꓢꓲ ꓒ ꓦꓬꓼ ꓠꓬꓲ ꓥ ꓡꓳ꓿ ꓣꓳ ꓢꓲ ꓫꓸ ꓕꓳ ꓶ ꓔꓯ ꓵ ꓕꓯ ꓓꓵꓽ ꓙꓽ ꓕꓯ ꓠꓬꓲ ꓚꓱꓹ ꓕꓱ ꓡꓱ ꓐꓰ ꓡꓳꓸ ꓠꓬꓲ ꓠꓯꓹ ꓡꓳ꓿ Literal sense ꓐꓯ ꓟ ꓐꓰ contextual sense ꓐꓯ ꓟ ꓠꓬꓲ ꓚꓱꓹ ꓕꓱ ꓡꓱ ꓐꓰ ꓡꓳꓸ ꓠꓬꓲ ꓠꓽ ꓗ ꓡꓳ꓿ ꓣꓳ contextual ꓐꓰ ꓐꓯ ꓟ ꓬꓲ ꓚꓱꓹ ꓔꓯ ꓣꓳ ꓡꓳꓸ ꓠꓬꓲ ꓕꓯ ꓢꓲ ꓒ ꓬꓰ-ꓢꓴ ꓬꓲ ꓐꓯ ꓟ ꓐꓯ ꓘꓶ ꓔꓯ ꓔꓱꓹ ꓔꓱꓹ ꓐꓰ ꓗꓹ ꓐꓰ ꓕꓱ ꓡꓱ ꓐꓰ ꓣꓴ ꓟꓽ ꓠꓽ꓿ ꓔꓯ ꓥꓳꓽ ꓐꓯ ꓠꓬ ꓢꓲ ꓒ ꓬꓰ-ꓢꓴ ꓠꓬ ꓠꓴ ꓡꓯꓼ ꓶꓸ ꓐꓽ ꓠꓴ ꓔꓯ ꓝꓴꓲ ꓬꓰ ꓝꓲ ꓠꓬ ꓠꓴ ꓡꓯꓼ ꓶꓸ ꓐꓽ ꓔꓯ ꓓꓶ ꓗꓷ꓿ ꓡꓯꓼ ꓬꓰ ꓐꓽ ꓠꓬ ꓝꓴꓲ ꓠꓯꓸꓼ ꓗꓪ ꓓꓵꓽ ꓬꓰ ꓝꓲ ꓠꓬ ꓠꓴ ꓡꓯꓼ ꓬꓰ ꓐꓽ ꓔꓯ ꓓꓶ ꓗꓷ ꓐꓰ ꓐꓯ ꓟ ꓠꓬ ꓣꓳ ꓔꓯ ꓔꓯ ꓥꓳꓽ ꓗꓪ ꓐꓰ ꓐꓯ ꓟꓴ ꓖꓶ ꓡ ꓕꓯ ꓟ ꓥ ꓡꓳ꓿ ꓚꓵ ꓚꓵ ꓐꓰ ꓗꓹ ꓐꓰ ꓕꓱ ꓡꓱ ꓐꓰ ꓣꓴ ꓟꓽ ꓓ꓿ ꓝꓮꓲ ꓠꓴ ꓟꓬ ꓢꓶꓽ ꓕꓲ ꓒꓯꓹ ꓟ ꓠꓴ ꓔꓯ ꓝꓴꓲ ꓗꓷ ꓡꓰ ꓝꓲ ꓠꓬ ꓠꓴ ꓟꓬ ꓢꓶꓽ ꓔꓯ ꓗꓳꓸ ꓓꓳ ꓗꓷ ꓐꓰ ꓐꓯ ꓟ ꓥ ꓟꓲ ꓢꓲ ꓒ ꓬꓰ-ꓢꓴ ꓠꓬ ꓣꓳ ꓔꓯ ꓔꓯ ꓥꓳꓽ ꓗꓪ ꓐꓰ ꓣꓳ ꓔꓯ ꓐꓯ ꓟꓴ ꓖꓶ ꓡ ꓕꓯ ꓟ ꓥ ꓡꓳ꓿ ꓗꓳ ꓡꓱ ꓠꓬꓲ ꓔꓯ ꓥꓳꓽ ꓥ ꓚꓵ ꓚꓵ ꓥ ꓐꓯ ꓟ ꓔꓯ ꓔꓲ ꓔꓲ ꓢꓲꓽ ꓢꓲ ꓡꓰ ꓢꓷꓸ ꓠ ꓗꓹ ꓡꓳ꓿ ꓣꓳ ꓢ ꓠꓯ ꓠꓽ ꓦꓬꓼ ꓠꓬꓲ ꓬꓳ-ꓦ ꓕꓳ ꓶ 6 ꓕꓱ 60 ꓝꓲꓸ ꓗꓪ ꓐꓰ 69 ꓝꓲꓸ ꓗꓪ ꓐ ꓙꓽ ꓟ ꓠꓬ ꓢꓲ ꓒ ꓬꓰ-ꓢꓴ ꓠꓬ ꓣꓳ ꓔꓯ literal sense ꓐꓯ ꓟ ꓚꓵ ꓚꓵ ꓗꓹ ꓣꓴ ꓠꓹ ꓟ ꓣꓳ ꓔꓯ ꓐꓯ ꓟꓴ ꓖꓶ ꓡ ꓔꓬ ꓡꓳ꓿ ꓔꓯ ꓥꓳꓽ ꓕꓯ ꓟ ꓟꓽ ꓥ꓿ ꓮꓽ ꓢꓳ ꓑ ꓠꓴ ꓡꓯꓼ ꓬꓰ ꓐꓽ ꓠꓴ ꓔꓯ ꓝꓴꓲ ꓬꓰ ꓗꓷ ꓠꓬ ꓓꓶ ꓞꓶ ꓗꓷ ꓐꓯ ꓟ ꓫꓱ ꓫꓱ ꓡꓰ ꓐꓰ ꓔꓯ ꓥꓳꓽ ꓗꓪ ꓐꓰ ꓣꓳ ꓔꓯ ꓐꓯ ꓟꓴ ꓖꓶ ꓡ ꓔꓬ ꓫꓵꓽ ꓟꓽ ꓥ꓿ ꓚꓵ ꓚꓵ ꓣꓳ ꓔꓯ ꓐꓯ ꓟꓴ ꓖꓶ ꓡ ꓔꓬ ꓟ ꓠꓬ literal sense ꓐꓯ ꓟ ꓠꓬ ꓫꓵꓽ ꓥ ꓐꓯ ꓟ ꓠꓬ ꓢꓲ ꓒ ꓬꓰ-ꓢꓴ ꓠꓬ ꓬꓲ ꓫꓵꓽ ꓬꓲ ꓧꓪꓽ ꓔꓯ ꓜꓽ ꓠꓹ ꓟ ꓐꓱ ꓣꓳ ꓔꓯ ꓐꓯ ꓟꓴ ꓖꓶ ꓡ ꓔꓬ ꓟ ꓥ ꓡꓳ꓿ ꓖꓳ ꓕꓯ ꓬꓴ-ꓓ ꓡ ꓞꓳ ꓐꓰ ꓬꓲ ꓝꓲ ꓓꓴ ꓐꓴ ꓕꓲ ꓐꓱ ꓠꓬ ꓬꓲ ꓗꓸ ꓠꓯ ꓢꓲ ꓠꓯꓸꓼ ꓗꓪ ꓐꓰ ꓟꓽ ꓖꓼ ꓙꓰꓳ ꓐꓰ ꓐꓯ ꓡꓳ꓿ ꓮꓸ ꓫꓵ ꓑꓶꓸ ꓓꓴ ꓥ ꓐꓯ ꓠꓬ ꓢꓲ ꓒ ꓬꓰ-ꓢꓴ ꓠꓬ ꓬꓲ ꓫꓵꓽ ꓬꓲ ꓧꓪꓽ ꓜꓽ ꓠꓹ ꓟ ꓐꓱ ꓶ ꓕꓵꓼ ꓪꓽ ꓖꓶˍ ꓟ ꓑꓶꓸ ꓓꓴ ꓮꓽ ꓟ ꓟꓲ ꓘꓳ ꓣꓴ ꓟꓽ ꓐ ꓡ꓿ ꓬꓲ ꓪꓽ ꓮ ꓡꓲ ꓐꓯ ꓐꓯ ꓠꓬ ꓕꓱ ꓟ ꓠꓽ ꓮꓽ ꓘꓶꓸ ꓢꓸ ꓫꓵꓽ ꓮꓽ ꓘꓶꓸ ꓘꓳ ꓣꓴ ꓟꓽ ꓐ ꓡ ꓫꓵꓽ ꓕꓲ ꓫꓵꓽ ꓥ ꓐꓷ ꓐꓰ ꓐꓯ ꓡꓳ꓿ ꓖꓳ ꓡꓱ ꓠꓬꓲ ꓮꓽ ꓖꓳ ꓗꓪ ꓝꓳꓸ ꓮꓽ ꓟꓬꓹ ꓠꓬ ꓢꓲ ꓒ ꓬꓰ-ꓢꓴ ꓗꓸ ꓠꓯꓸ ꓟꓽ ꓖꓼ ꓙꓰꓳ ꓐꓰ ꓐꓯ ꓡꓳ꓿ ꓢꓲ ꓒ ꓬꓰ-ꓢꓴ ꓠꓬ ꓬꓲ ꓒ ꓕꓲ ꓗꓪ ꓬꓲ ꓞꓳ ꓒꓯꓹ 12 ꓣꓳ ꓔꓯ ꓡꓳꓸ ꓠꓬꓲ ꓢꓲ ꓠꓴ ꓪꓽ ꓥ ꓟꓲ ꓓꓳ ꓙꓰ ꓠꓲꓹ ꓫꓵˍ ꓡ ꓐꓰ ꓐꓯ ꓖꓶˍ ꓡꓳ꓿ ꓖꓳ ꓕꓯ ꓒꓲ-ꓕꓱ ꓠꓬ ꓢꓲ ꓒꓽꓳ ꓥꓪ ꓠꓴꓽ ꓠꓬ ꓮ ꓡꓲ ꓗꓪ ꓙꓰ ꓠ ꓔꓯ ꓡ ꓠꓴ ꓔꓯ ꓠꓬ ꓕꓲ ꓞꓲꓼ ꓕꓲ ꓑ ꓐꓯ ꓘꓶꓽ ꓙꓳˍ ꓡꓳ ꓐꓰ ꓐꓯ ꓡꓳ꓿ ꓬꓲꓼ ꓤ ꓠꓬꓲ ꓤ ꓐꓴꓳ꓾ ꓢꓲ ꓒꓽ ꓬꓰ-ꓢꓴ ꓠꓬ ꓕꓱ ꓕꓲ ꓘꓳꓻ ꓪ ꓠꓬ ꓚꓵ ꓚꓵ ꓐꓯ ꓕꓯ ꓟ ꓔꓯ ꓣꓳ ꓡꓳꓸ ꓟꓳˍ ꓡꓳ꓿ ꓬꓲ ꓫꓵꓽ ꓬꓲ ꓧꓪꓽ ꓜꓽ ꓠꓹ ꓟ ꓐꓱ ꓣꓳ ꓔꓯ ꓕꓵꓼ ꓪ ꓗꓷ ꓔꓬ ꓡꓳ꓿ ꓬꓲ ꓠꓬ ꓓꓳ ꓙꓰ ꓟ ꓬꓲ ꓝꓲ ꓓꓴ ꓐꓴ ꓔꓯ ꓮꓸ ꓟꓲꓸ ꓬꓲꓼ ꓡꓯ ꓥꓪ ꓐꓯˍ ꓟ ꓮꓽ ꓔꓳ ꓥ꓾ ꓥꓪ ꓐꓯˍ ꓟ ꓔꓯ ꓥꓳꓽ ꓥ ꓐꓯ ꓢꓲ ꓠꓬꓲ ꓬꓲ ꓠꓬ ꓟꓽ ꓘꓴꓻ꓿ ꓬꓲ ꓒ ꓕꓲ ꓗꓪ ꓔꓬ ꓟ 12 ꓣꓳ ꓔꓯ ꓥ ꓟꓲ ꓬꓲ ꓠꓬ ꓠꓴ ꓪꓽ ꓥ ꓟꓲ ꓓꓳ ꓙꓰ ꓠꓲꓹ ꓫꓵˍ ꓡ ꓐꓰ ꓐꓯˍ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓢꓲ ꓒꓽ ꓬꓰ-ꓢꓴ ꓕꓲ ꓗꓪ ꓠꓬ ꓔꓯ ꓥꓳꓽ ꓕꓲ ꓟ ꓗꓪ ꓐꓰ ꓣꓳ ꓔꓯ ꓐꓯ ꓟꓴ ꓖꓶ ꓡ ꓔꓬ ꓫꓵꓽ ꓟꓽ ꓥ꓿ ꓬꓲ ꓫꓵꓽ ꓬꓲ ꓧꓪꓽ ꓜꓽ ꓠꓹ ꓟ ꓐꓱ ꓣꓳ ꓔꓯ ꓐꓯ ꓖꓶ ꓡ ꓔꓬ ꓡꓳ꓿ ꓢꓲ ꓒꓽ ꓬꓰ-ꓢꓴ ꓡꓰ ꓦ ꓠꓬ ꓦ ꓥ ꓡꓳ꓿ ꓧꓪꓽ ꓗꓳ ꓓꓵꓽ ꓠꓬ ꓧꓪꓽ ꓗꓳ ꓓꓵꓽ ꓥ ꓡꓳ꓿ ꓧꓪꓽ ꓗꓳ ꓓꓵꓽ ꓠꓬ ꓦ ꓔꓯ ꓮꓸ ꓫꓵˍ ꓟꓲ ꓬꓰ ꓟꓽ ꓐ ꓡ ꓐꓰ ꓬꓲ ꓡꓰ ꓣꓳ ꓔꓯ ꓐꓯ ꓟꓴ ꓖꓶ ꓡ ꓔꓬ ꓡꓳ꓿ ꓢꓲ ꓒꓽ ꓬꓰ-ꓢꓴ ꓬꓲ ꓫꓵꓽ ꓬꓲ ꓧꓪꓽ ꓐꓯˍ ꓟ ꓠꓬ ꓚꓵ ꓚꓵ ꓣꓳ ꓗ-ꓕꓳ-ꓡꓲ ꓘꓳ ꓕꓲ ꓞꓳ ꓗꓪ ꓠꓬ ꓙꓲˍ ꓡꓳ꓿ ꓔꓲ ꓒ ꓡꓽ ꓒꓯꓹ ꓗꓪ ꓐꓰ ꓚꓰꓹ ꓗꓷ ꓟ ꓑ ꓑ ꓐꓰ ꓛꓱꓼ ꓡꓱꓼ ꓚꓱꓹ ꓠꓬ ꓢꓲ ꓒꓽ ꓬꓰ-ꓢꓴ ꓬꓲ ꓫꓵꓽ ꓬꓲ ꓧꓪꓽ ꓬꓲ ꓑꓰ ꓒꓵꓽ ꓡ ꓡꓳ ꓐꓯˍ ꓟ ꓠꓬ ꓮꓽ ꓠꓱ ꓢꓲ ꓒꓽ ꓬꓰ-ꓢꓴ ꓬꓲ ꓟꓴꓽ ꓗꓪ ꓗꓴꓽ ꓪ ꓓꓯ ꓙꓰ ꓗꓸ ꓠꓯꓸ ꓬꓲ ꓝꓲ ꓓꓴ ꓐꓴ ꓗꓪ ꓐꓰ ꓬꓰ ꓗꓳꓸ ꓡ ꓟ ꓮ ꓟꓶ ꓗꓪ ꓞꓲ ꓥ ꓡꓳ꓿ ꓖꓳ ꓡꓱ ꓠꓬꓲ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴꓳ꓾ ꓣꓳ ꓢꓲ ꓒꓽ ꓬꓰ-ꓢꓴ ꓬꓲ ꓫꓵꓽ ꓬꓲ ꓧꓪꓽ ꓜꓽˍ ꓕꓯ ꓒꓵꓽ ꓒꓵꓽ ꓡꓰ ꓙꓵꓻ ꓠꓲꓹ ꓗꓪ ꓐꓰ ꓜꓽ ꓠꓹ ꓟ ꓬꓳꓸ ꓚꓰꓼˍ ꓡꓳ꓿ ꓕꓱ ꓡꓱ ꓟꓽ ꓥ ꓥꓳ ꓐꓯ ꓠꓬ ꓟꓽ ꓒꓵꓽ ꓟꓽ ꓚꓬꓹ ꓐꓰ ꓙꓵꓻ ꓠꓲꓹ ꓟꓽ ꓙꓳ ꓙꓳ ꓐꓰ ꓜꓽˍ ꓕꓯ ꓜꓽ ꓓꓴ ꓖꓳ ꓟ ꓠꓬ ꓣꓳ ꓐꓱ ꓶ ꓜꓲꓻ ꓖꓴ ꓟꓽ ꓙꓳ꓿ ꓢꓲ ꓒꓽ ꓬꓰ-ꓢꓴ ꓠꓬ ꓬꓲ ꓫꓵꓽ ꓬꓲ ꓧꓪꓽ ꓜꓽ ꓠꓹ ꓟ ꓐꓱ ꓶ ꓣꓳ ꓔꓯ ꓐꓯ ꓖꓶ ꓔ ꓕꓵꓼ ꓪꓽ ꓖꓶ ꓔ ꓟ ꓡꓰ ꓐꓰ ꓣꓳ ꓠꓬ ꓒꓵꓽ ꓒꓵꓽ ꓡꓰ ꓜꓽ ꓠꓹ ꓟ ꓫꓬꓼ ꓕꓵꓼ ꓙꓰ ꓡꓯ꓿ ꓝꓮꓲ ꓕꓲ ꓫꓵꓽ ꓟ ꓠꓬ ꓣꓳ ꓜꓽ ꓓꓴ ꓓꓳꓻ ꓓꓴ ꓜꓽ ꓓꓳꓻˍ ꓕꓯ ꓜꓽ ꓫꓵꓽ ꓓꓳ ꓫꓵꓽ ꓠꓬ ꓣꓳ ꓧꓪꓽ ꓗꓳ ꓓꓵꓽ ꓗꓪ ꓣꓳ ꓫꓵꓽ ꓗꓪ ꓑꓯꓸ ꓚꓪ ꓡꓰˍ ꓟ ꓡꓰ ꓐꓰ ꓣꓳ ꓢꓲ ꓒꓽ ꓬꓰ-ꓢꓴ ꓬꓲ ꓫꓵꓽ ꓬꓲ ꓧꓪꓽ ꓜꓽ ꓓꓳ ꓗꓷ ꓠꓬ ꓬꓲ ꓠꓲꓹ ꓟ ꓣꓳ ꓠꓯꓸꓼ ꓗꓪ ꓗꓷ ꓡꓰ ꓠꓹ ꓟ ꓬꓳꓸ ꓚꓰꓼˍ ꓡꓳ꓿ ꓬꓲ ꓓꓵꓽ ꓙꓽ ꓚꓱꓹ ꓬꓲ ꓞꓳ ꓙꓳˍ ꓟ ꓬꓲ ꓫꓬꓼ ꓪꓽ ꓣꓳ ꓠꓯꓸꓼ ꓗꓪ ꓓꓵꓽ ꓡ ꓡꓳ꓿ ꓕꓱ ꓟ ꓔꓯ ꓥ ꓟꓲ ꓣꓳ ꓙꓱ ꓠ ꓗꓹ ꓡꓳ꓿ ꓣꓳ ꓠꓬ ꓢꓲ ꓒꓽ ꓬꓰ-ꓢꓴ ꓬꓲ ꓫꓵꓽ ꓬꓲ ꓧꓪꓽ ꓗꓪ ꓐꓰ ꓞꓲꓽ ꓫꓬ ꓗꓷ ꓟ ꓟꓶ ꓢꓴ ꓒꓬꓱꓼ ꓡꓳ꓿ ꓢꓲ ꓒꓽ ꓬꓰ-ꓢꓴ ꓬꓲ ꓫꓵꓽ ꓗꓪ ꓐꓰ ꓣꓳ ꓔꓯ ꓫꓬꓼ ꓟꓬ ꓬꓲ ꓫꓵꓽ ꓖꓶ ꓡꓳ꓿ ꓖꓳ ꓡꓱ ꓠꓬꓲ ꓮꓽ ꓙꓵ ꓢꓴ ꓬꓲꓼ ꓤ ꓠꓬꓲ ꓤ ꓐꓴ ꓫꓬꓼ ꓕꓵꓼ ꓙꓲ ꓡꓯ꓿ ꓢꓲ ꓒꓽ ꓬꓰ-ꓢꓴ ꓠꓬ ꓣꓳ ꓐꓰ ꓕꓲ ꓡꓰ ꓔꓬ ꓡꓳ꓿ ꓬꓲ ꓫꓵꓽ ꓬꓲ ꓧꓪꓽ ꓣꓳ ꓔꓯ ꓖꓶ ꓙ ꓔꓬ ꓡꓳ꓿ ꓕꓲ ꓠꓬꓲ ꓕꓲ ꓠꓬꓲ ꓖꓳ ꓟ ꓔꓯ ꓣꓳ ꓘꓳ ꓣꓴ ꓠꓹ ꓟ ꓐꓱ ꓶ ꓫꓬꓼ ꓕꓵꓼ ꓙꓲ ꓡꓯ꓿ ꓢꓲ ꓒꓽ ꓬꓰ-ꓢꓴ ꓠꓬ ꓬꓲ ꓫꓵꓽ ꓬꓲ ꓧꓪꓽ ꓜꓽ ꓠꓹ ꓟ ꓐꓱ ꓶ ꓣꓳ ꓔꓯ ꓔꓯ ꓐꓬꓱꓽ ꓗꓪ ꓐꓰ ꓟꓽ ꓥ ꓥ ꓐꓰ ꓚꓵ ꓚꓵ ꓐꓯ ꓔꓬ ꓡꓳ꓿ ꓪꓴꓸ ꓟ ꓔꓯ ꓙꓵꓻ ꓢꓲ ꓠꓬꓲ ꓟꓽ ꓢꓷꓸ ꓡꓰ ꓢꓴ ꓔꓯ ꓥ ꓟꓲ ꓐꓯ ꓖꓶ ꓠꓹ ꓟ ꓫꓬꓼ ꓕꓵꓼ ꓙꓲ ꓡꓯ꓿ ꓮꓽ ꓙꓵ ꓢꓴ ꓔꓯ ꓢꓸ ꓟꓳ꓿